ꓔꓱꓹ ꓕꓲ ꓛꓲ ꓠꓽ ꓗꓪ ꓦꓳ-ꓡꓲ ꓡꓯꓸ ꓢꓲꓽ ꓫꓬ ꓟ ꓟꓵꓽ ꓐꓯˍ ꓟ ꓢꓲ ꓒꓽ ꓬꓰ-ꓢꓴ ꓔꓬ ꓟꓵꓽ ꓙꓱ-ꓓꓯ ꓟꓳꓸ ꓣꓳ ꓢꓪꓸ ꓕꓯ ꓙꓱ-ꓡꓲ-ꓘꓳ ꓡꓳ ꓒꓱ ꓗꓪ ꓟ ꓣꓳ ꓟꓽ ꓢꓷꓸ ꓟꓽ ꓓ ꓟ ꓣꓳ ꓙꓲ ꓕꓯ ꓟꓽ ꓙꓲ ꓟꓽ ꓓ ꓟ ꓬꓲ ꓖ ꓞꓲ ꓕꓲ ꓔꓶꓸ ꓔꓯ ꓟꓸ ꓖꓶ ꓓꓴ ꓥꓳ꓿ ꓠꓹ ꓐ ꓕꓲ ꓠꓬ ꓙꓱ-ꓡꓲ-ꓘꓳ ꓕꓯ ꓐꓯˍ ꓟ ꓥ ꓡꓳ꓿ ꓖꓳ ꓟ ꓙꓱ-ꓡꓲ-ꓘꓳ ꓕꓯ ꓐꓯˍ ꓟ ꓠꓬ ꓟꓲ ꓠꓬꓲꓽ ꓕꓶꓻ ꓛꓲ ꓫꓬꓸ ꓢꓲ ꓠꓬꓲ ꓖꓳ ꓟ ꓠꓬ ꓗꓶꓸ ꓕꓯ ꓟꓲ ꓠꓯ ꓞꓳ ꓤ ꓐꓴ ꓬꓲ ꓪꓴꓸ ꓶꓻ ꓡꓰ ꓬꓰ ꓖꓴ ꓔꓶꓸ ꓓꓳ ꓒꓱ ꓕꓲ ꓗ ꓥ ꓡꓳ ꓐꓰ ꓕꓱ ꓡꓰ ꓢꓷꓸ ꓠꓲꓹ ꓙꓳ ꓒ ꓐꓴ ꓡꓰ ꓕꓱ ꓡꓰ ꓡꓳꓸ ꓟꓳˍ ꓟ ꓥ ꓡꓳ꓿ ꓖꓳ ꓡꓱ ꓢꓲ ꓠꓬꓲ ꓖꓳ ꓟ ꓙꓱ-ꓡꓲ-ꓘꓳ ꓕꓯ ꓐꓯˍ ꓟ ꓗꓶꓸ ꓕꓯ ꓕꓲ ꓛꓱꓽ ꓔꓯ ꓢꓲ ꓗꓪ ꓠꓬ ꓬꓲ-ꓡꓲ-ꓫꓬ ꓬꓲꓻ ꓙꓰ ꓓꓳ ꓔꓶꓸ ꓐꓯ ꓢꓲ ꓕꓱ ꓡꓰ ꓙꓳˍ ꓡꓳ꓿ ꓔꓱ ꓗꓪ ꓠꓬ ꓟꓴ-ꓢꓲ-ꓡꓲ ꓐꓴ ꓡꓰ ꓮ ꓡꓲ ꓐꓯˍ ꓥ ꓐꓯ ꓠꓬ ꓕꓯ ꓮꓸ ꓢꓴ-ꓔꓯ ꓕꓱ ꓡꓰ ꓟꓲ ꓖꓶ ꓦ ꓟ ꓙꓳˍ ꓐꓷ꓿ ꓠꓬꓲꓽ ꓔꓶꓸ ꓕꓲ ꓔꓶꓸ ꓠꓬ ꓦꓲ-ꓫꓬ ꓒꓯ-ꓡꓲ-ꓢ ꓐꓯˍ ꓟ ꓦꓲ-ꓫꓬ ꓪꓸ ꓔꓲ ꓡꓳ ꓒꓱ ꓐꓯˍ ꓟ ꓬꓲ ꓟꓸ ꓟꓲ ꓥ ꓡꓳ꓿ AD 724 ꓘꓳꓼ ꓕꓯ ꓪꓴ-ꓟꓯ-ꓬꓯꓼ ꓘ-ꓡꓲ ꓦꓲ-ꓫꓬ ꓐꓯˍ ꓟ ꓪꓸ ꓔꓲ ꓡꓰ ꓫꓬꓻ ꓦ ꓟ ꓐꓴ ꓠꓬꓲ ꓠꓲ ꓦꓲ-ꓫꓬ ꓪꓸ ꓔꓲ ꓡꓳ ꓒꓱ ꓐꓯ ꓕꓱ ꓡꓰ ꓟꓬꓱꓽ ꓦ ꓓꓻ ꓟ ꓥ ꓡꓳ꓿ ꓢ ꓔꓶꓸ ꓕꓲ ꓔꓶꓸ ꓠꓬ Mount of Temptation ꓕꓱ ꓕꓲ ꓘꓳꓸ ꓠꓬ ꓢꓲ ꓒꓽ ꓬꓰ-ꓢꓴ ꓔꓯ ꓠꓲꓽ ꓪꓸ ꓔꓲ ꓢ-ꓓꓰ ꓡꓰ ꓜꓻ ꓠꓬꓲˍ ꓟ ꓪꓽ ꓚꓲ ꓥ ꓡꓳ꓿ ꓕꓱ ꓕꓲ ꓘꓳꓸ ꓗꓪ AD 340 ꓘꓳꓼ ꓕꓯ ꓢꓲꓽ ꓫꓬ ꓟ ꓗ-ꓣꓲ-ꓔꓴ ꓐꓯˍ ꓟ ꓪꓽ ꓘꓴꓻ ꓜꓽ ꓜꓽ ꓕꓲ ꓟ ꓫꓬꓻ ꓦ ꓟ ꓔꓯ ꓡꓳꓸ ꓟꓳˍ ꓡꓳ꓿ 1875 ꓘꓳꓼ ꓐꓰ 1895 ꓘꓳꓼ ꓕꓯ ꓢ-ꓣ-ꓓꓳ-ꓣꓲ ꓟꓳ-ꓠ-ꓢꓲ-ꓕꓲ ꓐꓯˍ ꓟ ꓓꓴ ꓗꓪ ꓔꓲ ꓒ ꓐꓴ ꓢꓲ ꓡꓲ ꓐꓰ ꓔꓬ ꓢꓴ ꓪꓽ ꓘꓴ ꓔꓶꓸ ꓕꓱ ꓡꓰ ꓫꓬꓻ ꓦ ꓟ ꓔꓯ ꓡꓳꓸ ꓟꓳˍ ꓡꓳ꓿ ꓡꓲ ꓟ ꓕꓲ ꓟ ꓠꓬ ꓪ-ꓓꓲ ꓪꓯꓼ ꓐꓯˍ ꓟ ꓥ ꓡꓳ꓿ ꓦꓯ-ꓣꓳ ꓓꓵ ꓖꓶ ꓐꓯˍ ꓟ ꓦꓴ ꓡꓲ ꓪꓸ ꓔꓲ ꓡꓰ ꓕꓱ ꓕꓲ ꓘꓳꓸ ꓗꓪ ꓦꓲ ꓫꓬꓻ ꓟ ꓔꓶꓸ ꓕꓲ ꓔꓶꓸ ꓥ ꓡꓳ꓿ ꓕꓱ ꓕꓲ ꓘꓳꓸ ꓠꓬ ꓮꓸ ꓓꓲꓽ ꓐꓯˍ ꓟ ꓪꓽ ꓜꓱꓽ ꓥ ꓡꓳ꓿ ꓖꓳ ꓕꓲ ꓘꓳꓸ ꓗꓪ ꓢꓲꓽ ꓫꓬ ꓟ ꓙꓳ ꓟꓳ-ꓠ-ꓢꓲ-ꓕꓲ ꓐꓯˍ ꓟ ꓔꓲ ꓒ ꓐꓴ ꓢꓲ ꓡꓲ ꓐꓰ ꓔꓬ ꓢꓴ ꓪꓽ ꓘꓴ ꓔꓶꓸ ꓐꓯ ꓢꓲ ꓕꓱ ꓕꓲ ꓘꓳꓸ ꓗꓪ ꓕꓱ ꓡꓰ ꓫꓬꓹ ꓔ ꓟ ꓥ ꓡꓳ꓿ ꓥꓪ ꓔꓶꓸ ꓕꓲ ꓔꓶꓸ ꓠꓬ ꓢꓲ ꓙꓳ ꓟꓳ-ꓠ-ꓢꓲ-ꓕꓲ ꓐꓯˍ ꓟ ꓢꓲꓽ ꓫꓬ ꓟ ꓙꓳ ꓔꓲ ꓒ ꓐꓴ ꓢꓲ ꓡꓲ ꓐꓰ ꓔꓬ ꓢꓴ ꓪꓽ ꓘꓴ ꓔꓶꓸ ꓐꓰ ꓕꓱ ꓡꓰ ꓫꓬꓹ ꓦ ꓟ ꓔꓯ ꓡꓳꓸ ꓟꓳˍ ꓡꓳ꓿ ꓕꓱ ꓟ ꓠꓬ ꓳ-ꓔꓳ-ꓓꓳ-ꓢ ꓔꓲ ꓒ ꓐꓴ ꓢꓲ ꓡꓲ ꓐꓰ ꓔꓬ ꓢꓴ ꓪꓽ ꓘꓴ ꓔꓶꓸ ꓥ ꓡꓳ꓿ ꓛꓳꓼ ꓟ ꓕꓲ ꓟ ꓗꓪ-ꓢꓲ-ꓣꓷ-ꓬ-ꓦꓴ ꓐꓯˍ ꓟ ꓕꓲ ꓔꓶꓸ ꓕꓲ ꓔꓶꓸ ꓥ ꓡꓳ꓿ ꓕꓱ ꓕꓲ ꓔꓶꓸ ꓠꓬ ꓬꓴ-ꓓ ꓬꓲ ꓟ ꓘꓶꓽ ꓗꓪ ꓙꓳˍ ꓟ ꓕꓲ ꓗ ꓥ ꓢꓲ ꓕꓲ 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 ꓘꓳꓸ ꓗꓪ ꓠꓬ ꓢꓲ ꓒꓽ ꓬꓰ-ꓢꓴ ꓖꓳ ꓓꓱ ꓔꓲꓹ ꓒ ꓬꓳ-ꓦ ꓡꓯꓼ ꓒꓯꓹ ꓗꓪ ꓖꓳ ꓓꓱ ꓔꓲꓹ ꓔ ꓟ ꓬꓲ ꓔꓶꓸ ꓥ ꓡꓳ꓿ ꓠꓬꓲꓸ ꓠꓬꓲ ꓢꓲꓽ ꓫꓬ ꓟꓵꓽ ꓗꓪ ꓙꓲ-ꓢꓴ ꓠꓬ ꓖꓳ ꓓꓱ ꓔꓶꓸ ꓗꓪ ꓛꓲ ꓕꓯ ꓝꓮꓲ ꓕꓲ ꓧꓪꓹ ꓖꓳ ꓓꓱ ꓔꓲꓹ ꓔ ꓟ ꓔꓯ ꓘꓳꓽ ꓣꓴˍ ꓟ ꓬꓲ ꓔꓶꓸ ꓥ ꓡꓳ꓿ ꓫꓵꓽ ꓖ ꓕꓲ ꓖ ꓠꓬ ꓠ-ꓐꓲ ꓟꓴ-ꓢ ꓐꓯˍ ꓟ ꓬꓲ ꓖ ꓥ ꓡꓳ꓿ ꓕꓳ ꓟ ꓠꓬ ꓟꓴ-ꓢꓲ-ꓡꓲ ꓐꓴ ꓪꓽ ꓘꓴ ꓦꓲ ꓫꓬꓻ ꓦ ꓟ ꓔꓶꓸ ꓥ ꓡꓳ꓿ ꓠ-ꓐꓲ ꓟꓴ-ꓢ ꓐꓯˍ ꓟ ꓠꓬ ꓟꓷꓽ ꓠꓷꓹ ꓝꓸ ꓒ ꓟꓳ-ꓫꓲ ꓐꓯˍ ꓟ ꓬꓲ ꓟꓸ ꓟꓲ ꓥ ꓡꓳ꓿ ꓖꓳ ꓡꓱ ꓠꓬꓲ ꓕꓱ ꓕꓲ ꓘꓳꓸ ꓠꓬ ꓟꓷꓽ ꓠꓷꓹ ꓝꓸ ꓒ ꓟꓳ-ꓫꓲ ꓔꓯ ꓚꓲꓸ ꓟꓶ ꓓꓴ ꓪꓽ ꓘꓴ ꓦꓲ ꓫꓬꓼ ꓔ ꓟ ꓥ ꓡꓳ꓿ ꓮ ꓡꓲꓳ ꓐꓯ ꓠꓬ ꓟꓳ-ꓫꓲ ꓠꓬ ꓕꓲ ꓕꓲ ꓘꓳꓸ ꓗꓪ ꓫꓬꓼ ꓟ ꓬꓲ ꓔꓶꓸ ꓥ ꓡꓳ ꓐꓰ ꓕꓱ ꓡꓱ ꓢꓳꓼ ꓔ ꓟ ꓥ ꓡꓳ꓿ ꓦꓲ ꓔꓶꓸ ꓕꓲ ꓔꓶꓸ ꓠꓬ Inn of the Good Samaritan ꓐꓯˍ ꓟ ꓥ ꓡꓳ꓿ ꓕꓲ ꓕꓲ ꓘꓳꓸ ꓗꓪ ꓢꓲ ꓒꓽ ꓬꓰ-ꓢꓴ ꓡꓰ ꓚ ꓟꓸ ꓖꓶ ꓡ ꓟ ꓙꓲˍ ꓟ ꓢ-ꓟ-ꓡꓲ ꓞꓳ ꓤ ꓕꓲ ꓣꓳ ꓚꓱꓹ ꓟꓸ ꓖꓶ ꓡ ꓟ ꓣꓳ ꓢꓷꓸ ꓔ ꓟ ꓡꓰ ꓐꓰ ꓕꓲ ꓡꓰ ꓬꓲ ꓠꓬ ꓠꓻ ꓓꓴ ꓡꓰ ꓢꓴ ꓬꓳ-ꓓ ꓡ ꓞꓳ ꓔꓯ ꓪꓰ ꓤ ꓔꓶꓸ ꓔꓶꓸ ꓗꓪ ꓬꓲꓼ ꓔ ꓝꓲ ꓢꓲ ꓠꓬꓲ ꓠꓬ ꓝꓲꓼ ꓫꓬꓹ ꓖꓶˍ ꓟ ꓚꓱꓹ ꓔꓯ ꓚꓲꓸ ꓟꓶ ꓠꓹ ꓟ ꓐꓲ ꓶ ꓕꓱ ꓡꓱ ꓟꓬꓱ ꓖꓶ ꓔ ꓟ ꓬꓲꓼ ꓔ ꓔꓶꓸ ꓕꓲ ꓔꓶꓸ ꓥ ꓡꓳ꓿ ꓗꓴꓸ ꓟ ꓕꓲ ꓟ ꓠꓬ ꓦ-ꓢ-ꓟꓳ-ꓠꓲ-ꓬ ꓒꓯ-ꓡꓲ-ꓢ ꓐꓯˍ ꓟ ꓥ ꓡꓳ꓿ ꓦ-ꓢ-ꓟꓳ-ꓠꓲ-ꓬ ꓪꓸ ꓔꓲ ꓮ-ꓡꓯ-ꓜ-ꓓ ꓙ-ꓠ-ꓯꓴ-ꓢ ꓪꓸ ꓔꓲ ꓡꓳ ꓒꓱ ꓥ ꓡꓳ꓿ ꓬꓲ ꓠꓬ BC 103 ꓘꓳꓼ ꓗꓪ ꓐꓰ 76 ꓘꓳꓼ ꓗꓪ ꓛꓲ ꓕꓱ ꓕꓲ ꓘꓳꓸ ꓗꓪ ꓙꓲꓽ ꓡꓳꓹ ꓬꓲ ꓟ ꓬꓲ ꓔꓶꓸ ꓥ ꓡꓳ꓿ ꓞꓲ ꓟ ꓕꓲ ꓟ ꓠꓬ ꓙꓰ-ꓣꓴ-ꓘꓳ ꓟꓳ-ꓜ-ꓬꓲ ꓢꓯꓼ ꓐꓯˍ ꓟ ꓥ ꓡꓳ꓿ ꓙꓱ-ꓡꓲ-ꓘꓳ ꓗꓪ ꓟ ꓟꓳ-ꓫꓲ ꓙꓲꓽ ꓗ ꓔꓯ ꓟꓳꓸ ꓟꓽ ꓓ ꓬꓸ ꓚꓬꓹ ꓟ ꓬꓲ ꓗ ꓕꓲ ꓗ ꓥ ꓡꓳ꓿ ꓕꓱ ꓟ ꓠꓬ ꓑ-ꓡꓯ-ꓢꓲ-ꓔꓯ ꓞꓳ ꓤ ꓐꓴ ꓐꓲ ꓶ ꓟꓽ ꓓ ꓬꓸ ꓚꓬꓹ ꓟ ꓬꓲ ꓔꓶꓸ ꓕꓲ ꓔꓶꓸ ꓥ ꓡꓳ꓿ ꓞꓲ ꓕꓲ ꓔꓶꓸ ꓕꓲ ꓔꓶꓸ ꓠꓬ Russian Museum and Trees of Zacharias ꓐꓯˍ ꓟ ꓬꓲ ꓔꓶꓸ ꓕꓲ ꓔꓶꓸ ꓥ ꓡꓳ꓿ ꓣ-ꓫꓬ ꓐꓴ ꓬꓲ ꓫꓵꓽ ꓬꓲ ꓙꓰ ꓟꓸ ꓔꓶꓸˍ ꓐꓰ ꓢꓲꓽ ꓫꓬ ꓕꓶꓽ ꓗꓪ ꓟ ꓤ ꓘꓶꓻ ꓓꓯꓸ ꓟ ꓢꓲ ꓜꓲ ꓙꓳˍ ꓟ ꓬꓲ ꓔꓶꓸ ꓕꓲ ꓔꓶꓸ ꓥ ꓡꓳ꓿